ꓮꓽ ꓙꓵ ꓢꓴ ꓧꓪ ꓧꓪ ꓠꓬꓲꓸ ꓠꓬꓲ ꓦ ꓢꓰ ꓪꓽ ꓣꓳ ꓠ ꓔ ꓟ ꓢꓲꓽ ꓫꓬ ꓕꓳ ꓶ ꓝꓲ ꓠꓬꓲ ꓟ-ꓕꓲ ꓕꓳ ꓶ 10 ꓕꓱ 16 ꓝꓲꓸ ꓗꓪ ꓐꓰ 23 ꓝꓲꓸ ꓗꓪ ꓛꓲ ꓥ ꓡꓳ꓿ ꓧꓪꓸ ꓛꓲ ꓔ ꓥꓪꓸ ꓡꓰ ꓠꓴ ꓪꓽ ꓔꓯ ꓝꓲ ꓩꓴ ꓗꓷˍ ꓟ ꓥꓯ ꓣꓱꓽ ꓕꓳ ꓜꓴ ꓗꓳ ꓡꓳ ꓗꓪ ꓮ ꓣꓳ ꓔꓯ ꓝꓲ ꓩꓴ ꓗꓷˍ ꓟ ꓡꓰ ꓐꓰ ꓗꓹ ꓡꓳ꓿ ꓖꓳ ꓡꓱ ꓠꓬꓲ ꓠꓴ ꓪꓽ ꓠꓬ ꓩꓴˍ ꓡꓰ ꓐꓰ ꓕꓶꓻ ꓢꓲ ꓮꓸ ꓖꓴˍ ꓡꓰ ꓐꓰ ꓙꓲ ꓠ ꓗꓹ ꓡꓳ꓿ ꓠꓴ ꓪꓽ ꓙ ꓟꓳ ꓮ ꓡꓲꓳ ꓐꓯ ꓠꓬ ꓢꓴ ꓡꓰ ꓠꓴ ꓪꓽ ꓔꓯ ꓐꓯ ꓟꓴ ꓜꓲꓼ ꓓꓴ ꓗꓪ ꓡꓰ ꓙꓱ ꓗꓷˍ ꓥꓳ꓿ ꓜꓲꓼ ꓦꓲ ꓗꓪˍ ꓟꓲ ꓠꓴ ꓪꓽ ꓔꓯ ꓓꓶꓽ ꓡ ꓥꓳ꓿ ꓥꓪ ꓪꓴꓸ ꓠꓬꓲ ꓠꓴ ꓪꓽ ꓔꓯ ꓢꓲ ꓒꓽ ꓐꓴ ꓐꓰ ꓪꓸ ꓔꓲꓸ ꓐꓴ ꓟꓲꓽ ꓙꓰ ꓗꓪ ꓧꓳꓽ ꓛꓲ ꓬꓰ ꓢꓲ ꓠꓴ ꓪꓽ ꓠꓬ ꓬꓲ ꓪꓽ ꓐꓰ ꓐꓴ ꓞꓳ ꓔꓯ ꓥꓪ ꓐꓱ ꓶ ꓢꓷꓸ ꓙ ꓟꓳ ꓙ ꓢꓴ ꓬꓰˍ ꓥꓳ꓿ ꓠꓴ ꓪꓽ ꓔꓯ ꓢꓲ ꓒꓽ ꓐꓴ ꓡꓰ ꓞꓳ ꓧꓳꓽ ꓙꓰ ꓡ ꓕꓯ ꓮ ꓡꓲ ꓒꓳꓹ ꓖꓶ ꓠꓯꓹ ꓟ ꓕꓽ ꓙꓽ ꓫꓸ꓿ ꓖꓳ ꓕꓲ ꓝꓲꓸ ꓗꓪ ꓣꓱꓽ ꓬꓯꓼˍ ꓟ ꓐꓯ ꓘꓶ ꓠꓴ ꓪꓽ ꓔꓯ ꓖꓶ ꓡ ꓥꓳ꓿ ꓮ ꓡꓲꓳ ꓐꓯ ꓠꓬ ꓠꓴ ꓪꓽ ꓫꓸ ꓕꓱˍ ꓟ ꓟꓽ ꓥ꓿ ꓠꓴ ꓪꓽ ꓐꓹ ꓐ ꓬꓲ ꓦ ꓠꓴ ꓪꓽ ꓗꓪ ꓐꓰ ꓫꓸ ꓕꓱˍ ꓟ ꓥ ꓡꓳ꓿ ꓬꓲꓼ ꓤ ꓠꓬꓲ ꓤ ꓐꓴˍ ꓟꓲ ꓫꓵꓻ ꓝꓲ ꓠꓹ ꓟ ꓡꓱ ꓙꓱ ꓡꓰ ꓘꓳ ꓡ ꓥꓳ꓿ ꓐꓹ ꓐꓯˍ ꓟꓲ ꓬꓲ ꓤ ꓠꓱ ꓔꓯ ꓫꓵꓻ ꓝꓲ ꓠꓹ ꓟ ꓡꓱ ꓙꓱ ꓗꓷˍ ꓥꓳ꓿ ꓤ ꓠꓱ ꓐꓴˍ ꓟꓲ ꓐꓹ ꓐ ꓟꓹ ꓟ ꓔꓯ ꓫꓵꓻ ꓝꓲ ꓠꓹ ꓟ ꓒꓳꓹ ꓔꓴ ꓡ ꓥꓳ꓿ ꓥꓪ ꓟꓬꓱ ꓪꓴꓸ ꓠꓬꓲ ꓡ ꓞꓳ ꓮꓽ ꓙꓵ ꓠꓴ ꓪꓽ ꓔꓯ ꓠꓲꓹ ꓜꓳ ꓡ ꓥꓳ꓿ ꓡꓳꓹ ꓬꓲ ꓗꓪ ꓛꓲ ꓜꓲꓽ ꓘꓴ ꓢꓴ ꓠꓽ ꓚꓱꓹ ꓟꓶˍ ꓥꓳ꓿ ꓕꓱ ꓕꓲ ꓡꓳ ꓒꓱ ꓗꓪ ꓠꓴ ꓪꓽ ꓔꓯ ꓗꓹ ꓧꓪ ꓡ ꓠꓬꓲ ꓖꓳ ꓕꓲ ꓡꓳ ꓒꓱ ꓗꓪ ꓛꓰꓹ ꓓꓰ꓿ ꓥꓪ ꓠꓴ ꓪꓽ ꓔꓯ ꓔꓱꓹ ꓔꓱꓹꓼ ꓐꓯ ꓖꓶˍ ꓠꓬꓲ ꓠꓴ ꓪꓽ ꓠꓬ ꓬꓲ-ꓢꓷ-ꓡꓰ ꓡꓳ ꓒꓱ ꓮꓽ ꓙꓵ ꓗꓪ ꓙꓲ ꓟꓽ ꓗꓴꓸ ꓢꓰꓼ ꓕꓯˍ ꓡꓰ ꓡ ꓞꓳ ꓮ ꓐꓲ ꓛꓲ ꓡ ꓥꓳ꓿ ꓮ ꓟꓳ ꓣꓱꓽ ꓗ ꓟ ꓠꓬ ꓪꓴ-ꓢ ꓬꓲ ꓢꓲꓽ ꓫꓬ ꓕꓳ ꓗꓪ ꓐꓰ ꓥ ꓡꓳ꓿